ꓕꓱ ꓕꓲ ꓙꓵꓹ ꓗꓪ ꓥ ꓟꓲ ꓕꓲ ꓮ ꓔꓯꓹ ꓤ ꓬꓲ ꓙꓵꓹ ꓙꓳˍ ꓢꓲꓽ ꓟ ꓑꓶꓸ ꓓꓴ ꓮ ꓡꓲ ꓕꓲ ꓫꓵꓽ ꓗ ꓠꓯꓸ ꓕꓲ ꓫꓵꓽ ꓮ ꓔꓯꓹ ꓕꓱ ꓡꓱ ꓢꓷꓸ ꓡꓯꓽ ꓘꓳ ꓓꓴˍ ꓟꓲ ꓥ ꓪ꓿ ꓝꓮꓲ ꓠꓬ ꓘꓶꓽ ꓫꓵꓽ ꓔꓯ ꓟꓳꓸˍ ꓟꓲ ꓥ ꓪ꓿ ꓬꓲ ꓪꓴꓸ ꓕꓲ ꓘꓶꓽ ꓟ ꓔꓯ ꓢꓷꓸ ꓝꓲ ꓓꓴ ꓕꓲ ꓫꓵꓽ ꓢꓷꓸ ꓙ ꓟꓳ ꓙ ꓢꓯꓼ ꓠꓲ ꓥ ꓠꓴꓽ ꓖꓶ ꓠꓲ ꓬꓲꓼ ꓟꓬ ꓖꓶ ꓟꓽ ꓘꓳꓹ ꓔꓳꓸ ꓫꓵꓽ ꓗꓪ ꓗꓳ ꓑꓳ ꓫꓵꓸ ꓓꓰ ꓟꓵꓽ ꓗꓪ ꓙꓰ ꓪ ꓡꓰ ꓪ꓿ ꓕꓱ ꓟ ꓥ ꓟꓲ ꓮꓽ ꓟꓬꓹ ꓫꓵꓽ ꓗꓪ ꓘꓴ ꓜꓲ ꓞꓳ ꓐꓴ ꓗꓪ ꓚꓬꓴˍ ꓟꓲ ꓥꓳ꓿ ꓕꓲ ꓣꓳ ꓕꓲ ꓣꓳ ꓗꓪ ꓣꓳ ꓢꓯꓼ ꓖꓶ ꓢꓲ ꓥꓪ ꓠꓴꓽ ꓖꓶ ꓕꓱ ꓡꓱ ꓙꓰˍ ꓙꓰˍ ꓖꓶ ꓬꓲꓼ ꓟꓬ ꓖꓶ ꓟꓽ ꓘꓳꓽ ꓦ ꓖꓶ ꓪꓴ-ꓢ ꓠꓲꓹ ꓚꓱꓹ ꓟ ꓛꓳꓽ ꓒꓯꓹ ꓐꓴ ꓗꓳꓸ ꓑꓳꓸ ꓔ ꓑꓳꓸ ꓢꓯꓼ ꓖꓶ ꓡꓯꓽ ꓘꓳ ꓢꓴ ꓕꓱ ꓡꓱ ꓙꓰ ꓪ ꓡꓰꓳ꓿ ꓙꓰ ꓪ ꓡꓰˍ ꓟ ꓕꓯꓽ ꓢꓲ ꓗꓪ ꓠꓬ ꓫꓵꓸ ꓓꓰ ꓘꓴ ꓜꓲ ꓞꓳ ꓟ ꓠꓽ ꓠꓲ 170 ꓠꓲ 73 ꓫꓬꓹ ꓥꓳ ꓫꓬꓹ ꓐꓷ꓿ ꓚꓱꓹ ꓗꓴ ꓠꓽ ꓠꓬ ꓢꓶꓽ ꓟ ꓟꓳꓻ ꓡꓯꓼ ꓟꓽ ꓛꓵ꓿ ꓮ ꓡꓲ ꓞꓳ ꓤ ꓟ ꓡꓰ ꓡꓳꓸ ꓡꓳꓸ ꓐꓰ ꓔ꓿ ꓮ ꓡꓲ ꓗꓷ ꓚꓱꓹ ꓕꓲ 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 ꓟ ꓗꓪ ꓮꓽ ꓟꓴ ꓕꓲ ꓟ ꓡꓰ ꓕꓲ ꓕꓲ ꓫꓬꓹ ꓐꓷ꓿ ꓚꓱꓹ ꓓꓳꓽ ꓚꓳ ꓕꓲ ꓮꓽ ꓟꓴ ꓕꓲ ꓝꓸ ꓤ ꓪꓴꓸ ꓡꓰ ꓕꓲ ꓕꓲ ꓫꓬꓹ ꓐꓷ ꓪ ꓦꓲ ꓟ꓿ ꓪꓴꓸ ꓝꓲ ꓠꓲ ꓠꓬꓲ ꓟꓳ ꓒꓲꓼ ꓟ ꓖꓶ ꓗꓹ ꓘꓶꓽ ꓟꓽ ꓫꓬꓹ ꓢꓲ ꓕꓱ ꓗꓪ ꓖꓶ ꓠꓱꓸ ꓦꓱꓽ ꓗꓴ ꓕꓴꓽ ꓕꓴꓽ ꓔꓲ ꓔ꓿ ꓪꓴꓸ ꓗꓪ ꓖꓶ ꓒꓲꓹ ꓡ ꓟ ꓔꓲ ꓘꓳꓽ ꓓꓴ ꓬꓲ ꓫꓵꓽ ꓪꓴꓸ ꓡꓰ ꓟꓽ ꓘꓳꓽ ꓪ꓿ ꓪꓴꓸ ꓡꓰ ꓔ ꓢꓲ ꓠꓬꓲ ꓗꓪ ꓥ ꓟꓲ ꓥꓪ ꓠꓴ ꓞꓳ ꓑ ꓙꓽ ꓕꓯ ꓢ ꓠꓬꓲ ꓞꓳ ꓑ ꓙꓽ ꓐꓯˍ ꓟ ꓠꓬ ꓟꓸ ꓒ ꓟꓸ ꓒ ꓕꓲ ꓜꓴꓻ ꓟ ꓔꓯ ꓠꓯ ꓪꓴꓸ ꓗꓪ ꓙꓽ ꓟꓶ ꓙꓽ ꓖꓶ ꓔꓯ ꓓꓲ ꓫꓳꓽ ꓔ ꓥꓳ꓿ ꓪꓴꓸ ꓡꓰ ꓢ ꓠꓬꓲ ꓟꓸ ꓩꓴ ꓪ ꓥ ꓠꓴ ꓠꓬꓲ ꓫꓵꓸ ꓔꓯ ꓕꓲ ꓕꓲ ꓟꓸ ꓝꓲ ꓡ ꓢꓲ ꓠꓲ ꓪꓴꓸ ꓡꓰ ꓟꓸ ꓗꓷ ꓗꓸ ꓠꓯ ꓙꓽ ꓟꓶ ꓙꓽ ꓔꓯ ꓠꓬꓲꓽ ꓠꓬꓲ ꓙꓽ ꓟꓶ ꓙꓽ ꓙꓳ ꓙꓳ ꓞꓳ ꓑ ꓙꓽ ꓕꓲ ꓣꓳ ꓡꓰ ꓟꓽ ꓚꓬ꓿ ꓮ ꓕꓯ ꓞꓳ ꓑ ꓙꓽ ꓟ ꓠꓽ ꓠꓲ ꓙꓽ ꓚꓬꓴ ꓪꓴꓽ ꓚꓬꓴ ꓢꓴ ꓬꓰ ꓖꓪ ꓞꓳ ꓑ ꓙꓽ ꓙꓳ ꓙꓳ ꓚꓬꓴ ꓩꓴ ꓡ ꓙꓽ ꓟ ꓖꓶ ꓙꓽ ꓟꓶ ꓙꓽ ꓕꓲ ꓠꓶꓹ ꓟꓽ ꓠꓶ ꓪꓴꓸ ꓡꓰ ꓫꓵꓽ ꓖꓶ ꓙꓳ ꓐꓷ꓿ ꓪꓴꓸ ꓡꓰ ꓬꓲ ꓢꓲ ꓪꓽ ꓖꓽ ꓘꓶꓸ ꓠꓲꓹ ꓒꓵꓽ ꓠꓲꓹ ꓡꓱˍ ꓕꓯ 350 ꓣꓳ ꓠꓲꓸ ꓠꓲꓸ ꓟ ꓠꓬ ꓮꓽ ꓘꓶꓸ ꓣꓳ ꓟꓬꓽ ꓡ ꓥꓳ ꓐꓯ 400 ꓣꓳ ꓕꓱ ꓡꓰ ꓢꓳ ꓜꓲꓼ ꓓꓴ ꓟ ꓥ ꓟꓬꓱꓽ ꓡꓰ ꓫꓵꓽ ꓗꓪ ꓖꓶ ꓠꓲ ꓢꓳ ꓪ ꓡꓰ ꓪ ꓐꓯ ꓓꓴ ꓟ ꓠꓯ ꓠꓴ ꓪꓽ ꓠꓲ ꓪꓽ ꓘꓴ ꓙ ꓟ ꓑꓶꓸ ꓓꓴ ꓥꓪ ꓠꓴꓽ ꓖꓶ ꓮꓽ ꓔꓳ ꓖꓰ ꓚꓳꓸ ꓫꓵꓽ ꓖꓶ ꓟꓽ ꓗ ꓬꓰ ꓐꓷˍ꓿ ꓬꓲ ꓖꓳ ꓡꓱ ꓟꓲꓽ ꓟ ꓬꓰ ꓪ ꓡꓰꓳ꓿ ꓕꓲ ꓘꓹ ꓡꓰ ꓕꓲ ꓘꓹ ꓗꓪ ꓥ ꓟꓲ ꓕꓲ ꓦꓬꓼ ꓕꓲ ꓦꓬꓼ ꓔ ꓢꓲ ꓠꓲ ꓬꓲ ꓖꓳ ꓡꓱ ꓜꓲꓼ ꓓꓴ ꓜꓽ ꓜꓽ ꓤ ꓬꓰ ꓠꓲ ꓕꓱ ꓡꓱ ꓮꓽ ꓟꓬꓹ ꓫꓵꓽ ꓗꓪ ꓬꓰ ꓪ ꓡꓰ꓿ ꓮ ꓕꓽ ꓚ ꓗꓷ ꓐꓯ ꓫꓵꓽ ꓫꓵꓽ ꓗꓪ ꓥ ꓟꓲ ꓮꓽ ꓔꓳ ꓧꓳꓽ ꓗꓷ ꓡ ꓢꓲ ꓠꓲ ꓦꓲ ꓘꓴꓽ ꓜꓲꓼ ꓓꓴ ꓤ ꓥ ꓕꓱ ꓡꓱ ꓫꓸ ꓪ ꓟ ꓕꓱ ꓧꓳ ꓢ-ꓟꓴ-ꓬꓲ ꓕꓲ ꓠꓽ ꓕꓱ ꓬꓲ ꓗꓪ ꓬꓲ ꓥꓳꓽ ꓝꓸ ꓢꓴ ꓟ ꓡꓰ ꓝꓸ ꓦ ꓑꓸ ꓕꓲ ꓠꓬ ꓕꓲ ꓣꓳ ꓕꓲ ꓑ ꓤ ꓪꓴꓸ ꓡꓰ ꓢꓯꓼ ꓖꓶ ꓪꓽ ꓘꓴ ꓓꓴ ꓟ ꓞꓳ ꓫꓵꓽ ꓠꓱꓸ ꓐꓯ ꓪꓴꓸ ꓡꓰ ꓚ ꓗꓷ ꓟ ꓤ ꓐꓱ ꓫꓵꓽ ꓮꓸ ꓫꓵ ꓮꓸ ꓫꓵ ꓟꓽ ꓢꓷꓸ ꓟꓲ ꓫꓵꓽ ꓟꓲ ꓤ ꓐꓱ ꓫꓵꓽ ꓗꓪ ꓖꓶ ꓠꓲ ꓛꓲ ꓬꓲ ꓪꓽ ꓟꓶꓽ ꓦ ꓟꓶꓽ ꓖꓴ ꓟ ꓗꓪ ꓥ ꓠꓴꓽ ꓙꓲ ꓗꓪ ꓐꓰ ꓡꓽ ꓡ ꓗꓪ ꓛꓲ ꓟꓶꓽ ꓦ ꓕꓲ ꓠꓬꓲ ꓡꓰ ꓟꓽ ꓐ꓿ ꓬꓲ ꓖꓳ ꓡꓱ ꓟꓶꓽ ꓦ ꓕꓲ ꓜꓯꓼ ꓥꓳ ꓠꓬꓲ ꓫꓵꓽ ꓗꓪ ꓠꓽ ꓠꓲ ꓮ ꓡꓲ ꓔ ꓢꓲ ꓠꓬꓲ ꓡꓰ ꓪꓴꓸ ꓡꓰ ꓥ ꓟꓲ ꓕꓲ ꓠꓬꓲ ꓡꓰ ꓖꓳꓽ ꓔꓬ ꓟꓽ ꓗ ꓬꓲ ꓣꓳ ꓠꓲ ꓥ ꓠꓴ ꓪꓽ ꓪꓽ ꓘꓴ ꓙ ꓟ ꓥ ꓟꓲ ꓮꓽ ꓔꓳ ꓔꓬ ꓟꓽ ꓗꓷ ꓬꓰ ꓥ ꓠꓴꓽ ꓖꓶ ꓜꓻ ꓫꓵꓸ ꓟ ꓠꓽ ꓠꓲ ꓪꓴ-ꓢ ꓡꓰ ꓐ ꓡ ꓟ ꓔꓯ ꓛꓳ ꓢꓲ ꓠꓲ ꓮꓽ ꓟꓬꓹ ꓔꓲ ꓫꓵꓸ ꓦꓲ ꓪꓽ ꓮ ꓠꓲ ꓣꓱꓻ ꓡ ꓝꓲ ꓢꓴ ꓪꓴ-ꓢ ꓔꓲ ꓥꓳ ꓐꓯ ꓓꓴ ꓟ ꓥ ꓠꓴꓽ ꓟꓸ ꓒ ꓢ ꓟꓶ ꓬꓲꓼ ꓔ ꓔꓲ ꓥ ꓠꓴꓽ ꓙꓬ ꓟ ꓙ ꓖꓴˍ ꓟꓲ ꓕꓲ ꓗꓪ ꓙ ꓖꓴ ꓡꓯꓸ ꓟ ꓠꓬ ꓟꓲ ꓪꓴꓸ ꓡꓰ ꓧꓳꓽ ꓖꓶ ꓡ ꓢꓲ ꓥꓪ ꓠꓴꓽ ꓕꓲ ꓚ ꓡꓰ ꓕꓲ ꓚ ꓗꓪ ꓧꓪꓸ ꓧꓪ ꓪꓴꓸ ꓡꓰ ꓟꓲꓽ ꓙꓵ ꓢꓲ ꓠꓲ ꓡꓽ ꓛꓲ ꓡ ꓪ ꓐꓯ ꓠꓴ ꓟ ꓪꓴꓸ ꓟ ꓟꓲꓽ ꓕꓲ ꓘꓶꓻ ꓥ꓿ ꓕꓱ ꓕꓲ ꓙꓵꓹ ꓗꓪ ꓪꓴꓸ ꓡꓰ ꓟꓸ ꓟꓲ ꓟ ꓢꓳ ꓑ ꓟꓸ ꓒ ꓠꓲ ꓚ ꓩꓴ ꓡ ꓠꓴ ꓟ ꓖꓶ ꓚꓲꓸ ꓟꓶ ꓠꓸ ꓠꓸ ꓔꓲ ꓥꓳ꓾ ꓢ ꓘꓶꓽ ꓓꓽ ꓟ ꓔꓲ ꓥꓳ ꓟꓶ ꓥ꓿ ꓟꓴꓽ ꓗꓪ ꓗꓴꓷꓼ ꓗꓪ ꓮ ꓡꓲ ꓫꓵꓽ ꓓꓵꓽ ꓬꓰ ꓐꓯˍ ꓟ ꓮꓽ ꓟꓬꓹ ꓫꓵꓽ ꓗꓪ ꓕꓱ ꓡꓱ ꓚ ꓖꓶ ꓡ ꓕꓯ ꓦꓬꓼ ꓑꓸ ꓡꓽ ꓬꓲ ꓕꓽ ꓖꓶ ꓠꓲ ꓮ ꓠꓬꓲꓸ ꓟꓲ ꓕꓲ ꓠꓽ ꓗꓪ ꓟꓸ ꓟꓬꓽ ꓮ ꓡꓲ ꓟꓽ ꓬꓲ ꓚ ꓟꓸ ꓒ ꓢ-ꓟꓴ-ꓬꓲ ꓠꓲ ꓢ-ꓟꓴ-ꓬꓲ ꓚ ꓟꓸ ꓫꓵꓽ ꓚ ꓗꓪ ꓛꓲ ꓠꓲ ꓐꓯ ꓕꓯ ꓮ ꓟꓴꓽ ꓗꓪ ꓗꓴꓷꓼ ꓗꓪ ꓮ ꓡꓲ ꓫꓵꓽ ꓓꓵꓽ ꓓꓻ ꓟ ꓠꓬ ꓕꓲ ꓕꓱ ꓡꓱ ꓫꓵꓽ ꓠꓬꓲꓽ ꓕꓱ ꓡꓱ ꓫꓵꓽ ꓔꓲ ꓥ ꓐꓷ ꓐꓯˍ ꓟ ꓕꓱ ꓡꓱ ꓚꓲꓸ ꓟꓶ ꓤ ꓠꓹ ꓟ ꓐꓱ ꓮ ꓡꓲ ꓮꓽ ꓘꓶꓸ ꓙꓽ ꓜꓲꓼ ꓠꓹ ꓕꓲ ꓕꓱ ꓡꓱ ꓚꓬꓴ ꓡ ꓟ ꓥ꓿ ꓮ ꓠꓲ ꓠꓲꓹ ꓗꓪ ꓫꓵ ꓓꓴ ꓥ꓿ ꓠꓬꓲꓸ ꓟꓲ ꓞꓲ ꓧꓶ ꓛꓲ ꓖꓽ ꓡꓯꓼ ꓖꓽ ꓙꓵ ꓮ ꓔꓯ ꓢꓯꓼ ꓖꓶ ꓓꓴ ꓥ ꓪ꓿ ꓕꓱ ꓕꓲ ꓑꓹ ꓗꓪ ꓢꓯꓼ ꓖꓶ ꓠꓲꓹ ꓫꓵˍ ꓟ ꓪꓴ-ꓢ ꓟꓸ ꓟꓲ ꓠꓬ ꓕꓴ ꓪꓽ ꓐꓯˍ ꓟ ꓟꓸ ꓟꓲ ꓗꓪ ꓐꓰ ꓙꓻ ꓡꓯꓽ ꓘꓳˍ ꓥ꓿ ꓬꓳ-ꓦ 14 ꓕꓱ 15 ꓝꓲꓸ ꓗꓪ ꓐꓯ ꓕꓯ ꓠꓬ ꓠꓴ ꓪꓽ ꓥꓪ ꓔꓯ ꓠꓲꓹ ꓠꓵˍ ꓠꓬ ꓥꓪ ꓕꓴ ꓪꓽ ꓔꓯ ꓠꓴ ꓪꓽ ꓒꓵꓽ ꓛꓳˍ ꓥꓳ ꓐꓰ ꓬꓰ-ꓢꓴ ꓡꓰ ꓕꓱ ꓡꓱ ꓐꓯˍ ꓐꓷˍ꓿ ꓕꓴ ꓪꓽ ꓐꓯˍ ꓟ ꓠꓬ ꓬꓰ ꓖꓳ ꓟ ꓬꓰ ꓠꓬꓲ ꓟ ꓬꓰ ꓐꓯˍ ꓟ ꓙꓰ ꓐꓯˍ ꓟ ꓬꓲ ꓫꓵꓹ ꓙꓰ ꓥ꓿ ꓝꓲ ꓘꓶꓽ ꓕꓴ ꓪꓽ ꓐꓯˍ ꓟ ꓠꓬ ꓝꓲ ꓘꓶꓽ ꓟꓽ ꓬꓰ ꓟꓽ ꓓ ꓟ ꓕꓴ ꓪꓽ ꓕꓱ ꓡꓱ ꓫꓵꓽ ꓔꓯ ꓐꓯ ꓔꓬ ꓥꓳ꓿ ꓠꓴ ꓪꓽ ꓥꓪ ꓔꓯ ꓠꓲꓹ ꓠꓵˍ ꓠꓬ ꓥꓪ ꓕꓴ ꓪꓽ ꓔꓯ ꓠꓴ ꓪꓽ ꓒꓵꓽ ꓛꓳˍ ꓥꓳ꓿ ꓬꓰ-ꓢꓴ ꓠꓬ ꓣꓳꓽ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓫꓵꓻ ꓙ ꓗꓷꓳ꓿ ꓡꓯꓼ ꓐꓳ ꓔꓶꓸ ꓓꓴ ꓗꓪ ꓣꓳꓽ ꓔꓯ ꓐꓳ ꓡꓳ ꓜꓽ ꓜꓽ ꓟ ꓫꓵꓻ ꓓꓴ ꓬꓰ ꓪ ꓐꓳ ꓡꓳ ꓬꓲ ꓛꓲ ꓟ ꓠꓴ ꓫꓵꓻ ꓐꓯ ꓡ ꓕꓽ ꓠꓴ ꓫꓵꓻ ꓠꓲꓹ ꓫꓵˍ ꓡ꓿ ꓠꓬꓲꓽ ꓕꓶꓻ ꓢ ꓕꓶꓻ ꓛꓲ ꓐꓳ ꓡꓳ ꓟ ꓔꓯ ꓓꓶꓽ ꓬꓲ ꓛꓲ ꓟ ꓠꓴ ꓔꓯ ꓓꓶꓽˍ ꓠꓲ ꓐꓯ ꓡ ꓕꓽ ꓖꓶ ꓥ ꓔꓯ ꓥ ꓓꓶꓽ ꓠꓲꓹ ꓝꓲ ꓠꓲꓹ ꓟꓽ ꓫꓵ꓿ ꓐꓳ ꓡꓳ ꓟ ꓫꓵꓻ ꓠ ꓔ ꓪ ꓪꓴꓸ ꓡꓰ ꓠꓬ ꓐꓳ ꓡꓳ ꓬꓲ ꓛꓲ ꓟ ꓠꓴ ꓫꓵꓻ ꓐꓯ ꓡ ꓕꓽ ꓮꓽ ꓟ ꓡꓰ ꓟꓽ ꓫꓵꓻ ꓡ ꓟ ꓪꓴ-ꓢ ꓠꓬ ꓖꓳ ꓡꓱ ꓗꓹꓳ꓿ ꓪꓴ-ꓢ ꓠꓬ ꓣꓳ ꓔꓯ ꓠꓬ ꓬꓲ ꓡꓯꓼ ꓒꓯꓹ ꓠꓲ ꓚꓰꓼ ꓦꓴ ꓬꓰ ꓐꓳ ꓡꓳ ꓔꓯ ꓣꓳ ꓚꓰꓼ ꓟꓽ ꓘꓴ ꓟ ꓪꓴ-ꓢ ꓬꓲ ꓢꓲ ꓚꓰꓼ ꓦꓴ ꓬꓰ ꓟ ꓪꓴ-ꓢ ꓠꓬ ꓣꓳ ꓔꓯ ꓚꓰꓼ ꓢꓲ ꓣꓳ ꓬꓲ ꓛꓲ ꓟ ꓫꓵꓻ ꓡꓯ ꓐꓯ ꓕꓽ ꓬꓰ-ꓢꓴ ꓠꓬ ꓟꓽ ꓗꓹ ꓐ ꓐ ꓠꓲꓹ ꓟ ꓟꓽ ꓫꓸ ꓫꓸ ꓠꓵꓻ ꓠꓲꓹ ꓗꓪ ꓐꓰ ꓣꓳ ꓐꓱ ꓣꓳ ꓠꓬ ꓐꓳ ꓡꓳ ꓚꓬ ꓑꓴ ꓢꓲ ꓟꓽ ꓞꓲ ꓟꓽ ꓒꓵꓽ ꓢꓴ ꓥꓳ꓿ ꓪꓴ-ꓢ ꓟꓲꓽ ꓙꓬ ꓗꓪ ꓒꓵꓽ ꓟꓵ ꓩꓴ ꓡ ꓠꓬ ꓣꓳ ꓙꓰ ꓕꓲ ꓖꓼ ꓥꓳ꓿ ꓕꓱ ꓡꓱ ꓔ ꓟ ꓗꓪ ꓬꓰ-ꓢꓴ ꓠꓬ ꓣꓳ ꓐꓱ ꓶ ꓠꓵꓻ ꓠꓲꓹ ꓑꓶꓸ ꓓꓴ ꓣꓳ ꓔꓯ ꓮꓽ ꓘꓶꓸ ꓠꓲꓹ ꓠꓴ ꓟ ꓑꓶꓸ ꓓꓴ ꓛꓬꓼ ꓟꓵˍ ꓔꓳꓸ ꓮꓸ ꓓꓯ ꓐꓰ ꓲꓹ ꓪꓽ ꓗꓪ ꓐꓰ ꓬꓲ ꓓꓰꓽ ꓐꓱ ꓗꓪ ꓐꓰ ꓖꓼ ꓩꓴ ꓡ ꓗꓸ ꓠꓯꓸ ꓛꓬꓼ ꓟꓵꓽ ꓗꓪ ꓙꓰ ꓠ ꓗꓹ ꓫꓵꓽ ꓥꓳ꓿ ꓬꓲ ꓓꓰꓽ ꓐꓱ ꓗꓪ ꓟꓽ ꓔꓬ ꓠꓬ ꓛꓬꓼ ꓟꓵꓽ ꓗꓪ꓾ ꓛꓬꓼ ꓟꓵꓽ ꓗꓪ ꓟꓽ ꓔꓬ ꓠꓬ ꓬꓲ ꓓꓰꓽ ꓐꓱ ꓗꓪ ꓔꓬ ꓠ ꓔꓳꓸ ꓫꓵꓽ ꓦꓬꓼ ꓠꓬꓲ ꓥ ꓡꓳ꓿ ꓞꓳ ꓤ ꓠꓬ ꓕꓱ ꓙ ꓖꓴ ꓠꓬꓲꓽ ꓟ ꓡꓰ ꓙꓳ꓾ ꓠꓬꓲꓽ ꓚꓱꓹ ꓡꓰ ꓙꓳ꓾ ꓠꓬꓲꓽ ꓔꓶꓸ ꓡꓰ ꓙꓳ ꓟ ꓑꓶꓸ ꓓꓴ ꓪꓴ-ꓢ ꓐꓰ ꓟꓽ ꓔꓬ ꓠꓬ ꓢ-ꓓꓯ ꓐꓰ ꓔꓬ ꓕꓱ ꓠꓬꓲꓽ ꓚꓱꓹ ꓟ ꓡꓱꓸ ꓟꓽ ꓓ ꓡꓲꓹ ꓟꓽ ꓓ꓿ ꓕꓱ ꓡꓱ ꓗꓷ ꓡꓰ ꓕꓯ ꓬꓰ-ꓢꓴ ꓠꓲꓽ ꓐꓯ ꓥꓪ ꓠꓬ ꓠꓴ ꓪꓽ ꓐꓱ ꓶ ꓠꓲꓹ ꓠꓵ ꓢꓲ ꓠꓲ ꓥꓪ ꓢꓯꓼ ꓟꓬ ꓖꓶ ꓗꓷꓳ꓿ ꓠꓴ ꓪꓽ ꓐꓱ ꓶ ꓡꓯꓼ ꓐꓳ ꓔꓶꓸ ꓓꓴ ꓗꓪ ꓫꓵꓻ ꓗꓷꓳ꓾ ꓡꓱꓼ ꓜꓴ ꓗꓪ ꓔꓵꓸ ꓗꓷꓳ꓾ ꓫꓸ ꓙꓵ ꓜꓲꓽ ꓗꓷꓳ꓾ ꓣꓳꓽ ꓟ ꓡ ꓞꓳ ꓠꓽ ꓣꓳꓽ ꓟ ꓡ ꓞꓳ ꓫꓸ ꓙꓵˍ ꓟ ꓠꓽ ꓟꓷꓽ ꓠꓷꓹ ꓡ ꓛꓱ ꓡꓱ ꓕꓱ ꓟꓽ ꓠ ꓗꓪ ꓛꓲ ꓮꓽ ꓘꓶꓹ ꓘꓶꓻ ꓙꓵ ꓢꓲ ꓫꓵꓻ ꓝꓴꓸ ꓫꓵꓽ ꓥ ꓪ꓿ ꓲ-ꓖꓷ-ꓡꓲ ꓒ ꓠꓲ ꓡ ꓞꓳ ꓔꓯ ꓢꓰꓼ ꓓꓴ ꓬꓰ ꓕꓽ ꓠꓽ ꓞꓳ ꓡꓰ ꓠꓲ ꓡꓯꓼ ꓒ ꓟ ꓗꓪ ꓞꓲ ꓤ ꓢꓲꓽ ꓢꓲ ꓟ ꓞꓳ ꓦ ꓡ ꓪꓴꓸ ꓡꓰ ꓠꓴ ꓔꓯ ꓢꓰꓼ ꓩ ꓡꓰ ꓟꓽ ꓐꓯ ꓡ ꓕꓲ ꓔꓶꓹ ꓡ ꓛꓳ ꓟ ꓕꓼ ꓐꓶ ꓢꓰꓼ ꓪꓴꓸ ꓡꓰ ꓢꓰꓼ ꓠ ꓔ ꓢꓴ ꓔꓯ ꓪꓴꓸ ꓡꓰ ꓬꓰ ꓚꓰꓼ ꓣꓳ꓿ ꓫꓸ ꓙꓵ ꓙꓵ ꓟꓽ ꓘꓴ ꓕꓽ ꓫꓵꓻ ꓡꓰ ꓫꓵꓻ ꓠ ꓔ ꓟ ꓗꓪ ꓫꓸ ꓙꓵ ꓣꓳ ꓟ ꓡꓰ ꓗꓪ ꓠꓬ ꓫꓸ ꓙꓵ ꓟ ꓕꓲ ꓫꓸ ꓙꓵ ꓟ ꓕꓲ ꓜꓲꓽ ꓟꓽ ꓘꓴ ꓗꓪ ꓛꓲ ꓬꓰ-ꓢꓴ ꓢꓯꓸ ꓐꓬꓱꓽ ꓗꓪ ꓟꓲ ꓣꓳ ꓟꓳꓻ ꓥꓳ꓿ ꓬꓲ ꓖꓳ ꓡꓱ ꓗꓹ ꓫꓵꓽ ꓣꓳ ꓟ ꓦꓬꓼ ꓠꓬꓲ ꓗꓪ ꓕꓱ ꓡꓱ ꓔ ꓐꓷ꓿ ꓬꓰ-ꓢꓴ ꓠꓬ ꓠꓴ ꓐꓰ ꓥꓪ ꓔꓯ ꓠꓲꓹ ꓠꓵ ꓢꓲ ꓣꓳ ꓔꓯ ꓠꓬ ꓪꓴꓽ ꓕꓲ ꓕꓷꓹ ꓗꓰꓸ ꓡ ꓡꓰ ꓠꓲ ꓜꓲꓽ ꓟꓽ ꓓ꓿ ꓬꓰ-ꓢꓴ ꓠꓬ ꓣꓳ ꓐꓱ ꓶ ꓧꓳ ꓝꓲ ꓬꓲ ꓛꓳꓽ ꓡꓰ ꓛꓳꓽ ꓠꓽ ꓦꓳ ꓦꓳ ꓪꓴꓸ ꓓꓵ ꓝꓳꓸ ꓖꓶ ꓝꓮꓲ ꓠꓬ ꓧꓳ ꓝꓲ ꓓꓽ ꓟ ꓕꓯꓼ ꓩꓴ ꓡ ꓢꓯꓼ ꓟꓬ ꓔꓶ ꓔꓶ ꓕꓱ ꓡꓱ ꓗꓷ ꓡꓰ ꓓꓴ ꓟ ꓠꓴ ꓐꓰ ꓥꓪ ꓔꓯ ꓠꓲꓹ ꓠꓵ ꓢꓲ ꓬꓲ ꓠꓵ ꓠꓲꓹ ꓠꓬ ꓣꓳ ꓐꓱ ꓶ ꓢꓯꓼ ꓟꓬ ꓖꓶ ꓗꓷꓳ ꓙꓳ꓿ ꓪꓴꓸ ꓠꓬꓲ ꓠꓴ ꓡꓰ ꓥꓪ ꓔꓯ ꓠꓲꓹ ꓠꓵ ꓕꓱ ꓡꓱ ꓐꓯ ꓫꓬ ꓠꓯ ꓥ꓿ ꓠꓴ ꓪꓽ ꓥꓪ ꓔꓯ ꓠꓲꓹ ꓠꓵ ꓠꓬ ꓬꓳ-ꓦ 14 ꓕꓱ 15 ꓝꓲ ꓗꓪ ꓥꓪ ꓕꓴ ꓪꓽ ꓔꓯ ꓠꓴ ꓪꓽ ꓒꓵꓽ ꓛꓳ ꓥꓳ꓿ ꓥꓳ꓿ ꓣꓳ ꓠꓲꓹ ꓠꓵ ꓢꓴ ꓠꓲ ꓕꓲ ꓫꓵꓽ ꓝꓲ ꓡ ꓕꓽ ꓠꓽ ꓔꓴ ꓡꓳ ꓥꓳ ꓟ ꓜꓯꓼ꓾ ꓬꓲ ꓠꓲꓹ ꓫꓵ ꓥꓳ ꓟ ꓜꓯꓼ꓾ ꓠꓲꓹ ꓞ ꓥꓳ ꓟ ꓜꓯꓼ ꓕꓱ ꓡꓱ ꓔ ꓥꓳ ꓟꓽ ꓥ ꓡ꓿ ꓖꓳ ꓡꓱ ꓥ ꓟꓲ ꓣꓳ ꓮꓽ ꓘꓶꓸ ꓗꓹ ꓟꓽ ꓛꓵꓽ ꓢꓴ ꓕꓲ ꓣꓳ ꓟ ꓠꓲ ꓝꓲ ꓡ ꓕꓽ ꓠꓽ ꓑ ꓧꓳꓹ ꓠꓲꓹ ꓫꓵ ꓔꓴ ꓡꓲ ꓔꓴ ꓠꓲꓹ ꓟꓽ ꓫꓵ ꓟꓽ ꓥ꓿ ꓠꓵꓻ ꓠꓲꓹ ꓮꓽ ꓘꓶꓸ ꓙꓳˍ ꓠꓬ ꓮꓽ ꓘꓶꓸ ꓠ ꓡꓳꓹ ꓡꓯꓽ ꓘꓳˍ꓿ ꓞꓳ ꓤ ꓠꓬ ꓠꓴ ꓡꓰ ꓥ ꓔꓯ ꓠ ꓡꓳꓹ꓾ ꓥ ꓡꓰ ꓠꓴ ꓔꓯ ꓠ ꓡꓳꓹ꓿ ꓬꓰ-ꓢꓴ ꓡꓰ ꓣꓳ ꓔꓯ ꓠꓲꓹ ꓠꓵ ꓢꓲ ꓢꓯꓼ ꓟꓬ ꓖꓶ꓾ ꓣꓳ ꓡꓰ ꓬꓰ-ꓢꓴ ꓔꓯ ꓠꓲꓹ ꓠꓵ꓿ ꓖꓳ ꓡꓱ ꓠꓲꓹ ꓠꓵ ꓠꓹ ꓟ ꓠꓬ ꓠꓴ ꓪꓽ ꓔꓯ ꓥꓪ ꓮꓽ ꓘꓶꓸ ꓠꓲꓹ ꓠꓵ ꓗꓷꓳ꓾ ꓫꓵꓻ ꓗꓷꓳ꓿ ꓖꓳ ꓡꓱ ꓠꓬꓲ ꓥꓪ ꓔꓯ ꓠꓲꓹ ꓠꓵ ꓠꓹ ꓟ ꓥꓪ ꓔꓯ ꓝꓴ ꓪꓽ ꓠꓲꓹ ꓠꓵ ꓔꓲ ꓐꓯ ꓥꓳ ꓐꓯ ꓠꓬ ꓥꓪ ꓕꓳ ꓪꓽ ꓔꓯ ꓠꓴ ꓪꓽ ꓒꓵꓽ ꓛꓳˍ ꓥꓳ ꓐꓰ ꓕꓱ ꓡꓱ ꓐꓯ ꓖꓶ ꓡ ꓐꓷ꓿ ꓬꓰ-ꓢꓴ ꓕꓳ ꓪꓽ ꓮꓸ ꓫꓵ ꓥ ꓡ꓿ ꓬꓳ-ꓦ 13 ꓕꓱ 34 ꓝꓲꓸ ꓗꓪ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓠꓬ ꓕꓳ ꓪꓽ ꓬꓲ ꓫꓵꓽ ꓕꓲ ꓟ ꓥꓪ ꓡꓰ ꓠꓴ ꓪꓽ ꓔꓯ ꓖꓶˍ ꓥ ꓐꓯˍ꓿ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓠꓬ ꓬꓰ-ꓢꓴ ꓕꓳ ꓪꓽ ꓓꓽ ꓟ ꓥ ꓢꓲ ꓠꓲ ꓬꓲ ꓫꓵꓽ ꓕꓲ ꓟ ꓠꓴ ꓪꓽ ꓔꓯ ꓖꓶ ꓫꓵꓽ ꓥ ꓐꓰ ꓬꓳ-ꓦ 13 ꓕꓱ 34 ꓝꓲꓸ ꓗꓪ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓕꓳ ꓪꓽ ꓠꓬꓲꓸ ꓟꓲ ꓠꓴˍ ꓐꓰ ꓥꓪ ꓥ ꓟꓲ ꓣꓳꓽ ꓙꓵꓽ ꓢꓴ ꓥ ꓟꓲ ꓮꓽ ꓙꓵ ꓠꓬꓲ ꓟ ꓠꓬꓲ ꓤ ꓢ ꓤ ꓢ ꓟ ꓙꓳˍ ꓢꓴ ꓥ ꓕ ꓑꓳꓸ ꓥ ꓟꓲ ꓠꓲꓹ ꓟ ꓘꓴꓽ ꓗꓪ ꓠꓲꓹ ꓠꓵˍ ꓟ ꓠꓲꓹ ꓟ꓾ ꓬꓲ ꓔꓯ ꓧꓳꓹ ꓡꓯꓽ ꓘꓳˍ ꓟ ꓠꓲꓹ ꓟ꓾ ꓬꓲ ꓐꓰ ꓕꓲ ꓪꓺꓼ ꓪꓽ ꓡꓯꓽ ꓘꓳˍ ꓟ ꓠꓲꓹ ꓟ ꓠꓬ ꓮ ꓕꓯ ꓥ ꓟꓲ ꓙꓳ ꓠ ꓔ ꓓꓴ ꓟ ꓥ ꓪ꓿ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓠꓬ ꓬꓰ-ꓢꓴ ꓡꓰ ꓠꓴ ꓥꓪ ꓔꓯ ꓚꓵ ꓚꓵ ꓠꓲꓹ ꓠꓵˍ ꓠꓬ ꓥꓪ ꓕꓳ ꓪꓽ ꓔꓯ ꓠꓴ ꓪꓽ ꓒꓵꓽ ꓛꓳˍ ꓥꓳ ꓐꓯˍ ꓟ ꓡꓰ ꓐꓰ ꓣꓳ ꓥ ꓟꓲ ꓮ ꓬꓲꓼ ꓠꓬꓲ ꓤ ꓕꓲ ꓣꓳ ꓛꓳꓽ ꓕꓲ ꓣꓳ ꓠꓲꓹ ꓟ ꓫꓸ ꓖꓴ ꓙꓳˍ ꓥ ꓟꓲ ꓥ ꓖꓶ ꓟꓽ ꓙꓽ ꓜꓲꓼ ꓪ ꓡꓰ ꓢꓲ ꓠꓲ ꓕꓱ ꓡꓱ ꓠꓲꓹ ꓟ ꓫꓸ ꓠ ꓖꓶ ꓗ ꓡꓰ ꓪ ꓢꓲ ꓒꓽ ꓥꓪ ꓣꓳ ꓔꓯ ꓖꓼ ꓖꓶˍ ꓟ ꓡꓰ ꓐꓰ ꓠꓴˍ ꓟꓲ ꓥꓪ ꓔꓯ ꓖꓼ ꓖꓶ ꓡꓯ ꓐꓯ ꓓꓴ ꓟ ꓠꓵꓻ ꓠꓲꓹ ꓠꓯꓸꓼ ꓗꓪ ꓗꓷ ꓞꓹ ꓓꓴ ꓟꓽ ꓗꓷ ꓡꓰ ꓠꓹ ꓟ ꓕꓱ ꓟ ꓠꓬ ꓬꓰ-ꓢꓴ ꓕꓳ ꓪꓽ ꓥ ꓪ꓿ ꓬꓰ-ꓢꓴ ꓠꓬ ꓣꓳ ꓐꓱ ꓶ ꓮ ꓣꓳ ꓐꓱ ꓶ ꓬꓳ-ꓦ ꓕꓳ ꓶ 10 ꓕꓱ 11 ꓝꓲꓸ ꓗꓪ ꓐꓯˍ ꓟ ꓡꓰ ꓐꓰ ꓢꓯꓼ ꓟꓬ ꓖꓶ ꓗꓷ ꓟ ꓡꓰ ꓐꓰ ꓣꓳ ꓥ ꓟꓲ ꓕꓲ ꓣꓳ ꓛꓳꓽ ꓕꓲ ꓣꓳ ꓛꓳꓽ ꓒꓯꓹ ꓛꓳꓽ ꓤ ꓔꓯ ꓠꓵꓻ ꓠꓲꓹ ꓗꓪ ꓐꓰ ꓟꓳꓸ ꓖꓶ ꓡꓯꓽ ꓘꓳ ꓠꓹ ꓟ ꓟꓽ ꓠꓲꓹ ꓜꓳ ꓡꓯꓽ ꓘꓳ ꓠꓹ ꓟ ꓬꓲ ꓠꓲꓹ ꓟ ꓠꓻ ꓡꓰ ꓫꓵꓽ ꓬꓲ ꓠꓲꓹ ꓟ ꓫꓸ ꓡꓰ ꓫꓵꓽ ꓣꓳ ꓮꓽ ꓘꓶꓸ ꓠꓲꓹ ꓠꓵˍ ꓕꓯ ꓬꓲ ꓠꓲꓹ ꓟ ꓫꓸ ꓡꓰ ꓫꓵꓽ ꓣꓳ ꓖꓶ ꓐꓯ ꓠꓴ ꓟꓽ ꓢꓷ ꓟꓽ ꓥ꓿ ꓣꓳ ꓛꓳꓽ ꓒꓯꓹ ꓔꓯ ꓮ ꓡꓲ ꓮꓽ ꓘꓶꓸ ꓟꓽ ꓠꓲꓹ ꓠꓵˍ ꓕꓯ ꓠꓽ ꓬꓲ ꓔꓯ ꓠꓲꓹ ꓢꓲꓽ ꓡ ꓠ ꓣꓳ ꓮꓽ ꓘꓶꓸ ꓐꓯ ꓛꓵꓸ ꓠꓲꓹ ꓫꓵ ꓕꓱ ꓡꓱ ꓔ ꓟ ꓡꓰ ꓐꓰ ꓕꓲ ꓣꓳ ꓛꓳꓽ ꓕꓲ ꓣꓳ ꓠꓴ ꓡꓰ ꓥꓪ ꓔꓯ ꓓꓵꓽ ꓙꓽ ꓙ ꓥꓪ ꓡꓰ ꓠꓴ ꓔꓯ ꓓꓵꓽ ꓙꓽ ꓙ ꓢꓲ ꓕꓲ ꓠꓲꓹ ꓟ ꓕꓲ ꓦꓲ ꓡ ꓞꓳ ꓕꓲ ꓠꓲꓹ ꓟ ꓠꓲꓹ ꓠꓵ ꓡꓯꓽ ꓘꓳ ꓠꓹ ꓟ ꓠꓬ ꓬꓰ-ꓢꓴ ꓕꓳ ꓪꓽ ꓬꓲ ꓪꓴꓸ ꓕꓲ ꓟꓽ ꓟ ꓥꓳ꓿ ꓬꓰ-ꓢꓴ ꓔꓯ ꓠꓲꓹ ꓠꓵ ꓟ ꓗꓸ ꓚꓵ ꓠꓬ ꓕꓱ ꓡꓱ ꓛꓳꓽ ꓒꓯꓹ ꓔꓯ ꓠꓲꓹ ꓠꓵ ꓕꓽ ꓬꓲ ꓖꓳ ꓡꓱ ꓥꓳ ꓐꓰ 1 ꓬꓳ-ꓦ ꓕꓳ ꓶ 4 ꓕꓱ 20 ꓝꓲꓸ ꓗꓪ ꓟꓳꓻ ꓓꓻ ꓟ ꓬꓲꓼ ꓤ ꓠꓬꓲ ꓤ ꓔꓯ ꓟꓽ ꓠꓲꓹ ꓠꓵ ꓠꓬ ꓟꓳꓻ ꓟꓽ ꓓ ꓟ ꓪꓴ-ꓢ ꓔꓯ ꓠꓲꓹ ꓠꓵ ꓡꓳ ꓐꓯˍ ꓟ ꓠꓬ ꓮꓽ ꓔꓳ ꓐꓯ ꓗꓽ ꓠꓬꓹ ꓥꓳ ꓐꓰ ꓐꓯˍ ꓡꓳ꓿ ꓪꓴꓸ ꓟ ꓠꓬ ꓬꓰ-ꓢꓴ ꓕꓳ ꓪꓽ ꓠꓬꓲ ꓘꓶꓽ ꓕꓲ ꓘꓶꓽ ꓬꓰ-ꓢꓴ ꓕꓵꓼ ꓪ ꓠꓬꓲꓽ ꓟ ꓕꓲ ꓟ ꓠꓬ ꓬꓳ-ꓦ 13 ꓕꓱ 14 ꓝꓲꓸ 15 ꓝꓲꓸ ꓗꓪ ꓬꓰ-ꓢꓴ ꓠꓬ ꓙ ꓣꓳꓽ ꓢꓲ ꓠꓲ ꓬꓲ ꓛꓳꓽ ꓒꓯꓹ ꓐꓴ ꓔꓯ ꓛꓲ ꓒꓯꓹ ꓞꓲꓽ ꓖꓶˍ꓿ ꓛꓲ ꓒꓯꓹ ꓞꓲꓽ ꓓꓳ ꓡꓰ ꓕꓯ ꓮ ꓡꓲ ꓐꓯˍ꓾ ꓥꓪ ꓔꓯ ꓠꓬ ꓠꓴ ꓪꓽ ꓟꓸ ꓒ ꓐꓰ ꓢꓲ ꓒꓽ ꓘꓴˍ ꓡꓳ꓿ ꓥꓪ ꓠꓬ ꓠꓴ ꓪꓽ ꓐꓱ ꓶ ꓙ ꓣꓳꓽ ꓣꓳꓽˍ ꓡꓰ ꓛꓲ ꓒꓯꓹ ꓞꓲꓽ ꓟꓲꓽ ꓬꓰ ꓗꓷ ꓟ ꓔꓯ ꓚꓵꓹ ꓔ꓿ ꓠꓴ ꓪꓽ ꓥ ꓟꓲ ꓟꓲ ꓠꓯ ꓗꓪ ꓢꓯꓸ ꓔꓬ ꓕꓯ ꓕꓲ ꓣꓳ ꓛꓱꓽ ꓔꓬꓳ ꓵ ꓟ ꓠꓲꓹ ꓟ꓾ ꓙ ꓣꓳꓽˍ ꓟ ꓠꓲꓹ ꓟ꓾ ꓠꓴꓽˍ ꓟ ꓠꓲꓹ ꓟ꓾ ꓙꓽ ꓗꓳ ꓡꓯꓽ ꓘꓳˍ ꓟ ꓠꓲꓹ ꓟ ꓠꓬ ꓠꓴ ꓪꓽ ꓠꓯꓸꓼ ꓗꓪ ꓙꓳ ꓝꓲ ꓐꓰ ꓬꓰ-ꓢꓴ ꓡꓰ ꓕꓴ ꓪꓽ ꓠꓬ ꓛꓲ ꓒꓯꓹ ꓞꓲꓽ ꓓꓳ ꓡꓰ ꓗꓸ ꓠꓯꓸ ꓢꓲ ꓠꓲ ꓕꓴ ꓪꓽ ꓕꓱ ꓟ ꓖꓶ ꓩꓴ ꓡ ꓥ꓿ ꓕꓲ ꓣꓳ ꓛꓳꓽ ꓕꓲ ꓣꓳ ꓣꓱꓽ ꓙ ꓡꓯꓽ ꓘꓳ ꓐꓯˍ ꓟ ꓕꓴ ꓪꓽ ꓕꓱ ꓡꓱ ꓖꓶ ꓡ ꓐꓷ꓿ ꓠꓬꓲ ꓟꓲ ꓟ-ꓕꓲ 23 ꓕꓱ 8 ꓝꓲꓸ ꓗꓪ ꓡꓳꓸ ꓠꓬ ꓕꓯ ꓠꓴ ꓪꓽ ꓗꓳꓹ ꓡꓳ ꓗꓪ ꓠꓬ ꓬꓲ ꓓꓽ ꓟ ꓬꓴ-ꓓꓵ ꓟꓽ ꓙꓳ꓿ ꓬꓴ-ꓓꓵ ꓠꓬ ꓬꓰ-ꓢꓴ ꓬꓲ ꓕꓲ ꓣꓳˍ ꓓꓰꓽ ꓥꓳ꓿ ꓟꓲ ꓠꓯ ꓗꓪ ꓒ-ꓡꓲ-ꓢꓷ ꓐꓴ ꓠꓬ ꓙꓵꓽ ꓗ ꓟꓸ ꓒ ꓐꓴ ꓠꓬ ꓪꓴꓸ ꓓꓵ ꓙꓵꓽ ꓪ ꓣꓳ ꓢꓴ ꓙꓳˍ ꓥ꓿ ꓠꓴ ꓪꓽ ꓠꓽ ꓮ ꓬꓲꓼ ꓠꓬꓲ ꓤ ꓡꓰ ꓥ ꓪ꓿ ꓪꓴꓽ ꓢꓴ ꓔꓯ ꓠꓬ ꓮ ꓬꓲꓼ ꓠꓬꓲ ꓤ ꓕꓱ ꓡꓱ ꓐꓯ ꓢꓲ ꓕꓲ ꓠꓱˍ ꓟ ꓮꓸ ꓚꓵꓹ ꓕꓲ ꓐꓴˍ ꓛꓲ ꓢꓴ ꓟ ꓮ ꓟ ꓕꓲ ꓣꓳ ꓮ ꓐ ꓕꓲ ꓟꓸˍ ꓟ ꓬꓲ ꓤ ꓠꓱ ꓐꓴˍ ꓡꓰ ꓥ꓿ ꓕꓲ ꓙꓶꓻˍ ꓟ ꓡ ꓞꓳ ꓥꓳ꓿ ꓖꓳ ꓡꓱ ꓖꓶ ꓕꓲ ꓙꓶꓻˍ ꓟ ꓐꓯ ꓖꓶ ꓟꓲꓽ ꓐꓬꓱꓽ ꓘꓶꓽ ꓬꓰ ꓐ ꓡ ꓟ ꓠꓬ ꓮ ꓔꓯ ꓢꓷꓸ ꓢꓴ ꓔꓯ ꓠꓬ ꓮ ꓔꓯ ꓤ ꓬꓲ ꓝꓲ ꓮꓽ ꓟꓬꓹ ꓢꓲ ꓝꓲ ꓠꓬ ꓮꓽ ꓟꓬꓹ ꓬꓲ ꓝꓲ ꓟꓲꓽ ꓟ ꓠꓬ ꓟꓽ ꓫꓱꓸ ꓡꓯꓽ ꓘꓳˍ ꓥ꓿ ꓖꓳ ꓡꓱ ꓥ ꓟꓲ ꓪꓴ-ꓢ ꓤ ꓠꓱ ꓕꓲ ꓙꓶꓻ ꓗꓪ ꓟ ꓡ ꓞꓳ ꓥꓳ ꓐꓰ ꓣꓳ ꓔꓯ ꓕꓱ ꓡꓱ ꓐꓯ ꓖꓶ ꓡ ꓢꓲ ꓙ ꓣꓳˍ ꓟ ꓗꓪ ꓐꓰ ꓠꓬꓲꓸ ꓟꓬ ꓠꓬꓲ ꓓꓻ ꓒ ꓥ ꓟꓲ ꓪꓽ ꓘꓴ ꓦꓲ ꓗꓪ ꓕꓲ ꓠꓲꓹ ꓕꓲ ꓪꓺꓼ ꓤ ꓠꓱ ꓤ ꓤ ꓕꓲ ꓣꓳ ꓠꓲ ꓟꓸ ꓟꓲ ꓚ ꓡ ꓡꓰ ꓠꓲ ꓣꓳ ꓠ ꓠꓹ ꓛꓲ ꓮꓳ ꓡꓰ ꓙ ꓣꓳ ꓣꓳ ꓔ ꓕꓽ ꓠꓲꓹ ꓟ ꓵ ꓵ ꓔ ꓕꓽ ꓠꓴ ꓟꓲꓽ ꓟꓲ ꓟ ꓡꓰ ꓟ ꓟꓶ ꓕꓯ ꓟꓳꓻ ꓘꓶꓽ ꓘꓹ ꓠꓲꓹ ꓘꓽ ꓢꓴ ꓠꓽ ꓕꓱ ꓡꓱ ꓐꓯ ꓡꓳ꓿ ꓠꓴ ꓟꓶ ꓢꓲ ꓦꓱꓽ ꓓꓳ ꓡ ꓤ ꓫꓵꓽ ꓥ ꓠꓴ ꓔꓯ ꓟꓸ ꓠꓲ ꓡꓯ ꓕꓱ ꓡꓱ ꓐꓯ ꓡ ꓗꓴ꓿ ꓖꓳ ꓡꓱ ꓥ ꓟꓲ ꓪꓴ-ꓢ ꓤ ꓠꓱ ꓠꓯꓸꓼ ꓗꓪ ꓠꓽ ꓪꓴꓸ ꓡꓰ ꓟꓽ ꓥ꓿ ꓪꓴ-ꓢ ꓕꓳ ꓶ ꓗꓪ ꓙꓳˍ ꓟ ꓠꓽ ꓙ ꓣꓳ ꓣꓳˍ ꓡꓰ ꓬꓲ ꓟꓸ ꓖꓶ ꓡ ꓪꓴ-ꓢ ꓐꓯ ꓘꓶ ꓵ ꓔꓬ ꓥꓳ ꓐꓯ ꓢꓲ ꓠꓲ ꓙ ꓣꓳˍ ꓟ ꓠꓲꓹ ꓟ ꓗꓪ ꓐꓰ ꓠ ꓠꓹ ꓡꓯꓽ ꓘꓳ ꓠꓹ ꓟ ꓕꓲ ꓣꓳ ꓛꓳꓽ ꓕꓲ ꓣꓳ ꓣꓱꓽ ꓙ ꓡꓯꓽ ꓘꓳ ꓠꓲꓹ ꓟ ꓵ ꓵ ꓬꓰ ꓠꓹ ꓟ ꓠꓬ ꓮ ꓬꓲꓼ ꓠꓬꓲ ꓤ ꓐꓴˍ ꓡꓰ ꓥ ꓪ ꓐꓰ ꓟ-ꓕꓲ 23 ꓕꓱ 8 ꓝꓲꓸ ꓗꓪ ꓣꓳ ꓔꓯ ꓕꓱ ꓡꓱ ꓐꓯ ꓖꓶ ꓡ꓿ ꓥ ꓪ ꓬꓰ-ꓢꓴ ꓕꓵꓼ ꓪ ꓠꓬ ꓙ ꓣꓳˍ ꓟ ꓬꓰ ꓛꓲ ꓒꓯꓹ ꓞꓲꓽ ꓞꓲꓽ ꓟꓸ ꓟꓲ ꓡꓲ ꓟꓽ ꓓ ꓗꓪ ꓛꓲ ꓠꓲꓹ ꓟ ꓵ ꓵ ꓬꓰ ꓐꓰ ꓟꓸ ꓩꓴ ꓡ ꓐꓷ꓿ ꓝꓮꓲ ꓬꓰ-ꓢꓴ ꓕꓵꓼ ꓪ ꓝꓮꓲ ꓕꓲ ꓟ ꓟ ꓠꓬ ꓟ-ꓕꓲ 28 ꓕꓱ 19 ꓝꓲꓸ 20 ꓝꓲꓸ ꓗꓪ ꓶꓼ ꓓꓳ ꓫꓱꓹ ꓓꓳ ꓕꓱ ꓟ ꓠꓬ ꓠꓴ ꓟꓷꓽ ꓠꓷꓹ ꓗꓪ ꓚꓳꓸ ꓚ ꓒꓬꓱ ꓬꓰ ꓐꓰ ꓐꓯˍ ꓡꓳ꓿ ꓕꓲ ꓖ ꓕꓲ ꓖ ꓞꓳ ꓫꓵꓽ ꓥ ꓕ ꓑꓳꓸ ꓔꓯ ꓶꓼ ꓓꓳ ꓫꓱꓹ ꓓꓳ ꓚ ꓟꓸ ꓖꓶ ꓐꓰ ꓢꓲꓽ ꓫꓬ ꓕꓳ ꓶ ꓗꓪ ꓐꓳ ꓔ꓿ ꓠꓬꓲꓸ ꓟꓲ ꓣꓳ ꓠꓽ ꓶꓼ ꓓꓳ ꓫꓱꓹ ꓓꓳ ꓟꓽ ꓚ ꓔꓬ ꓠꓴ ꓕꓲ ꓓꓵꓽ ꓕꓲ ꓐꓱ ꓓꓵꓽ ꓙ ꓕꓱ ꓡꓱ ꓓꓵꓽ ꓙ ꓥꓳ꓿ ꓠꓬꓲꓸ ꓟꓲ ꓕꓱ ꓗꓪ ꓮꓽ ꓢꓳ ꓑꓸ ꓔꓲ ꓒꓴ ꓘꓳ ꓡ ꓟ ꓮꓽ ꓙꓵ ꓠꓬ ꓶꓼ ꓓꓳ ꓫꓱꓹ ꓓꓳ ꓟꓲꓽ ꓗꓪ ꓠꓴ ꓡꓰ ꓑꓯꓹ ꓔꓬ ꓥꓪ ꓡꓰ ꓑꓯꓹ ꓔꓬ ꓟ ꓟꓬꓱꓽ ꓐꓬꓱꓼ ꓘꓶꓽ ꓥ ꓪ꓿ ꓠꓴ ꓚ ꓟꓽ ꓛꓵ ꓠꓴ ꓬꓰ ꓔ ꓟ ꓠꓴ ꓟꓬꓱꓽ ꓗꓪ ꓠꓴ ꓮꓽ ꓟꓲ ꓪꓴ-ꓢ ꓡꓰ ꓪꓴꓸ ꓕꓲ ꓙꓰ ꓗꓪ ꓔꓬ ꓝꓸ ꓕꓽ ꓪꓴꓸ ꓕꓲ ꓙꓰ ꓗꓪ ꓟꓬꓱꓽ ꓬꓰˍ ꓟ ꓑꓶꓸ ꓓꓴ ꓶꓼ ꓓꓳ ꓫꓱꓹ ꓓꓳ ꓟꓲꓽ ꓐꓰ ꓑꓯꓹ ꓔꓬ ꓟ ꓥ ꓠꓬꓲ ꓶꓼ ꓓꓳ ꓫꓱꓹ ꓓꓳ ꓚ ꓢꓴ ꓐꓴ ꓠꓽ ꓮꓽ ꓢꓳ ꓑꓸ ꓣꓳ ꓟꓴꓽ ꓖꓪ ꓖꓪ ꓕꓽ ꓟꓴꓽ ꓗꓪ ꓕꓯꓽ ꓢꓲ ꓗꓪ ꓠꓬ ꓥꓪ ꓟꓲ ꓐꓳ ꓔ ꓥꓳ ꓪ ꓐꓯꓳ꓿ ꓮꓸ ꓟ ꓠꓬ ꓡꓴꓽ ꓘꓹ ꓕꓳ ꓶ ꓠꓯꓸꓼ ꓗꓪ ꓡꓳꓸ ꓠꓬ ꓕꓯ 70 ꓣꓳ ꓟ ꓔꓯ ꓝꓲ ꓪꓴꓸ ꓕꓯ ꓠꓲꓽ ꓟ ꓜꓰꓽ ꓜꓰꓽ ꓞꓰꓻ ꓡ ꓟ ꓑꓶꓸ ꓓꓴ ꓗꓹ ꓛꓲ ꓠꓲ ꓟꓽ ꓓ ꓪ ꓐꓯ ꓢꓲ ꓬꓰ-ꓢꓴ ꓠꓲ ꓛꓳꓽ ꓒꓯꓹ 70 ꓣꓳ ꓔꓯ ꓝꓲ ꓪꓴꓸ ꓕꓽ ꓕꓱ ꓡꓱ ꓐꓯˍ꓿ ꓮ ꓕꓯ ꓬꓰ-ꓢꓴ ꓡꓰ ꓐꓯ ꓖꓶˍ ꓟ ꓠꓬ ꓠꓲꓽ ꓠꓴ ꓪꓽ ꓔꓯ ꓙꓳˍ ꓟ ꓑꓶꓸ ꓓꓴ ꓕꓽ ꓠꓲꓹ ꓪꓴꓽ ꓕꓽ ꓗꓹ ꓛꓲ꓿ ꓠꓴ ꓪꓽ ꓟꓲ ꓠꓬ ꓢꓯꓼ ꓟꓬ ꓕꓳ ꓶ ꓗꓪ ꓓꓯꓹ ꓟ ꓑꓶꓸ ꓓꓴ ꓠꓲꓹ ꓪꓴꓽ ꓐꓯˍ꓿ ꓬꓰ-ꓢꓴ ꓐꓯ ꓘꓶꓽ ꓬꓰ-ꓢꓴ ꓝꓲ ꓘꓶꓽ ꓔꓯ ꓠ ꓠꓹ ꓢꓲ ꓠꓲ ꓟꓬꓱꓽ ꓬꓲꓻ ꓔꓬ ꓢꓴ ꓥ ꓕ ꓑꓳꓸ ꓠꓬ ꓢꓯꓼ ꓟꓬ ꓕꓳ ꓶ ꓗꓪ ꓟꓲ ꓙꓳ ꓢꓴ ꓥ ꓪ꓿ ꓠꓬꓲꓸ ꓟꓲ ꓣꓳꓽ ꓙꓵꓽ ꓥ ꓟꓲ ꓪꓴ-ꓢ ꓔꓯ ꓫꓱꓸ ꓖꓶ ꓬꓲ ꓔꓯ ꓟꓲ ꓓꓳꓽ ꓖꓶ ꓬꓲ ꓠꓲꓹ ꓡꓶꓽ ꓠꓯꓸꓼ ꓗꓪ ꓢꓯꓸ ꓔꓬ ꓬꓲ ꓐꓯ ꓘꓶꓽ ꓔꓯ ꓠ ꓡꓳꓹ ꓢꓲ ꓞꓳ ꓙꓳ ꓢꓴ ꓥ ꓕ ꓑꓳꓸ ꓠꓬ ꓢꓯꓼ ꓟꓬ ꓕꓳ ꓶ ꓗꓪ ꓟꓲ ꓙꓳ ꓢꓴ ꓥ ꓪ꓿ ꓖꓳ ꓡꓱ ꓥ ꓟ ꓑꓶꓸ ꓓꓴ ꓣꓳ ꓠꓬ ꓢꓯꓼ ꓟꓬ ꓕꓳ ꓶ ꓕꓱ ꓟ ꓠꓯꓸꓼ ꓗꓪ ꓐꓳ ꓕꓲ ꓡꓰ ꓕꓯ ꓮꓽ ꓚꓵ ꓐꓰ ꓟꓽ ꓡꓲ ꓖꓰ ꓠꓹ ꓟ ꓟꓽ ꓢꓲꓹ ꓖꓰ ꓠꓹ ꓟ ꓠꓬ ꓮꓽ ꓘꓶꓹ ꓧꓪꓸ ꓛꓲ ꓠꓽ ꓔ ꓓꓴ ꓟ ꓥ ꓪ꓿ ꓕꓲ ꓐꓱ ꓠꓲ ꓐꓯ ꓕꓽ ꓢꓯꓼ ꓟꓬ ꓕꓳ ꓶ ꓗꓪ ꓟꓲ ꓐꓳ ꓘꓶ ꓕꓽ ꓮꓸ ꓫꓵ ꓢꓲ ꓠꓸ ꓐꓯꓳ꓿ ꓓꓳ ꓙꓰ ꓕꓳ ꓶ 32 ꓕꓱ 33 ꓝꓲꓸ ꓗꓪ ꓫꓵꓻ ꓠꓬꓲꓽ ꓔꓯ ꓪꓴꓸ ꓓꓵ ꓕꓵꓼ ꓖꓰ ꓕꓽ ꓟꓳ-ꓫꓲ ꓔꓯ ꓡꓰ ꓐꓯˍ꓾ ꓮꓽ ꓟ ꓥꓪ ꓔꓯ ꓛꓬ ꓗꓷ ꓠꓬ ꓖꓳ ꓕꓲ ꓣꓳ ꓟ ꓟꓲ ꓥꓪ ꓫꓵꓻ ꓥꓳ ꓓꓰ ꓐꓯꓳ ꓡꓯ ꓥ꓿ ꓣꓳ ꓥ ꓟꓲ ꓪꓴ-ꓢ ꓔꓯꓸ ꓓꓰꓽ ꓕꓱ ꓡꓱ ꓦ ꓡꓱ ꓐꓳ ꓪꓽ ꓪꓴꓽ ꓘꓳ ꓣꓴ ꓕꓲ ꓔꓬ ꓕꓽ ꓣꓳ ꓢꓯꓼ ꓟꓬ ꓕꓳ ꓶ ꓗꓪ ꓬꓲ ꓕꓳ ꓶ ꓗꓪ ꓣꓳ ꓟꓬ ꓖꓳ ꓗꓪ ꓓꓯꓹ ꓥꓳ꓿ ꓖꓳ ꓡꓱ ꓥ ꓟꓲ ꓪꓴ-ꓢ ꓔꓯ ꓗ ꓠꓯ ꓔꓶ ꓢꓲ ꓠꓲ ꓠꓲꓽ ꓐꓬꓱꓽ ꓢꓲ ꓐꓬꓱꓽ ꓟꓽ ꓙꓲˍ ꓟ ꓗꓪ ꓙꓰˍ ꓠꓬ ꓠꓴ ꓠꓽ ꓫꓵꓹ ꓟꓽ ꓛꓵ ꓬꓲ ꓓꓽ ꓬꓲ ꓫꓵꓹ ꓬꓯꓼ ꓥꓳ꓿ ꓖꓳ ꓟ ꓔꓯ ꓟꓲꓽ ꓧꓪꓸ ꓛꓲ ꓠꓽ ꓔ꓿ ꓖꓳ ꓠꓬꓲ ꓬꓰ-ꓢꓴ ꓠꓬ ꓶꓼ ꓓꓳ ꓫꓱꓹ ꓓꓳ ꓐꓯ ꓒꓬꓱ ꓠꓹ ꓟ ꓕꓴ ꓪꓽ ꓣꓳ ꓔꓯ ꓖꓶ ꓔ ꓐꓯ ꓠꓴ ꓟ ꓟꓲ ꓕꓽ ꓟꓲ ꓡꓰ ꓝꓲ꓿ ꓕꓴ ꓪꓽ ꓡꓲꓸ ꓟ ꓕꓲ ꓟ ꓗꓪ ꓠꓬ ꓡꓴꓽ ꓘꓹ 22 ꓕꓱ 19 ꓝꓲꓸ 20 ꓝꓲꓸ ꓗꓪ ꓬꓰ-ꓢꓴ ꓫꓵꓻ ꓓꓴ ꓬꓰ ꓕꓯ ꓟꓽ ꓫꓵꓻ ꓧꓶꓸ ꓕꓯ ꓕꓲ ꓟꓶꓽ ꓘꓶꓽ ꓗꓪ ꓑꓸ ꓑꓸ ꓕꓲ ꓑꓬ ꓣꓳ ꓓꓳ ꓡ ꓢꓲ ꓕꓲ ꓣꓳ ꓕꓲ ꓘꓰꓸ ꓘꓰꓸ ꓩꓴ ꓡ ꓪ꓿ ꓕꓲ ꓣꓳ ꓕꓲ ꓘꓰꓸ ꓘꓰꓸ ꓩꓴ ꓡ ꓕꓽ ꓕꓱ ꓟ ꓮꓽ ꓙꓵ ꓢꓴ ꓜꓽ ꓮꓽ ꓙꓵ ꓢꓴ ꓠꓬ ꓓꓵꓽ ꓙꓽ ꓟꓶ ꓟꓶ ꓮ ꓐꓯ ꓠꓲ ꓔꓬ ꓥꓳ꓿ ꓛꓳꓽ ꓒꓯꓹ ꓐꓴ ꓠꓬ ꓮ ꓡꓲ ꓥ ꓟꓲ ꓬꓰ-ꓢꓴ ꓠꓲ ꓐꓯꓳ꓾ ꓑ ꓑ ꓕꓱ ꓟ ꓘꓰꓸ ꓬꓰˍ ꓟ ꓡꓰ ꓐꓰ ꓥꓪ ꓗꓳ ꓓꓱꓽ ꓠꓬ ꓠꓴ ꓪꓽ ꓐꓱ ꓐꓶꓽ ꓡꓰˍ ꓥꓳ꓾ ꓫꓸ ꓙꓵ ꓡꓰˍ ꓥꓳ꓾ ꓠꓻ ꓜꓲꓽ ꓡꓰˍ ꓥꓳ꓾ ꓛꓴꓽ ꓪꓴꓸ ꓛꓴꓽ ꓘꓳˍ ꓥꓳ꓾ ꓡꓯꓼ ꓐꓳ ꓔꓶꓸ ꓓꓴ ꓑꓱˍ ꓥꓳ꓾ ꓠꓴ ꓪꓽ ꓐꓱ ꓥꓪ ꓢꓯꓼ ꓟꓬ ꓖꓶ ꓠ ꓗꓹ ꓥ꓿ ꓳꓸ ꓟꓽ ꓔꓯ ꓓꓵꓽ ꓙꓽ ꓠꓹ ꓟ ꓐꓱ ꓟ ꓑ ꓑ ꓕꓲ ꓟ ꓜꓽ ꓟ ꓥ꓿ ꓝꓮꓲ ꓠꓬ ꓠꓴ ꓪꓽ ꓮ ꓕꓯ ꓜꓲꓼ ꓡꓯꓽ ꓘꓳˍ ꓠꓬ ꓥ ꓜꓲꓼ ꓡꓯꓽ ꓘꓳˍ ꓔ ꓑꓳꓸ ꓥꓪ ꓔꓯ ꓓꓵꓽ ꓙꓽ ꓛꓲ ꓡ ꓠꓹ ꓟ ꓗꓸ ꓠꓯꓸ ꓗꓪ ꓥ ꓟꓲ ꓕꓱ ꓡꓱ ꓬꓰ ꓐꓰ ꓬꓰ-ꓢꓴ ꓡꓰ ꓕꓴ ꓪꓽ ꓖꓶ ꓢꓲ ꓖꓳ ꓟ ꓑ ꓕꓲ ꓗꓪ ꓠꓬ ꓡꓴ ꓗꓶꓸ ꓕꓲ ꓒꓯꓼ ꓔꓯꓹ ꓓꓳ ꓡ ꓢꓲ ꓡꓴ ꓗꓶꓸ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓫꓵꓽ ꓥꓳ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯ꓿ ꓬꓰ-ꓢꓴ ꓠꓬ ꓖꓳ ꓡ ꓖꓳ ꓕꓽ ꓪꓽ ꓚꓲ ꓗꓪ ꓫꓸ ꓙꓵ ꓢꓯꓼ ꓟꓬ ꓖꓶ ꓗꓷ ꓟ ꓕꓱ ꓟ ꓠꓬ ꓥꓪ ꓐꓱ ꓶ ꓥꓳ꓿ ꓥꓪ ꓬꓲ ꓛꓲ ꓢꓲ ꓒꓽ ꓥꓪ ꓛꓬ ꓒꓵꓽ ꓙꓰ ꓬꓲ ꓟꓯꓼ ꓙ ꓗꓷ ꓠꓬꓲ ꓥꓪ ꓔꓯ ꓪꓴ-ꓢ ꓟꓲꓽ ꓙꓬ ꓗꓪ ꓙꓵꓻ ꓫꓬꓹ ꓟ ꓚꓬꓹ ꓖꓶˍ ꓟ ꓠꓬ ꓬꓰ-ꓢꓴ ꓑꓶꓸ ꓓꓴ ꓥ ꓪ꓿ ꓬꓰ-ꓢꓴ ꓠꓴ ꓔꓯ ꓫꓸ ꓟꓴ ꓐꓯ ꓢꓲ ꓑꓸ ꓑꓸ ꓐꓰ ꓡꓴ ꓗꓶꓸ ꓕꓱ ꓟ ꓣꓴ ꓤ ꓣꓴ ꓓꓳˍ ꓕꓯ ꓥ ꓟꓲ ꓢꓲ ꓒꓽ ꓕꓴ ꓪ ꓟꓽ ꓬꓰ ꓟꓽ ꓓ ꓟ ꓕꓴ ꓪ ꓠꓴ ꓪꓽ ꓕꓱ ꓡꓱ ꓬꓰ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓰ ꓐꓯˍ ꓟ ꓑꓶꓸ ꓓꓴ 1 ꓘꓳ-ꓡꓱ-ꓕꓴ ꓕꓳ ꓶ 11 ꓕꓱ 23 25 ꓝꓲꓸ ꓗꓪ ꓥ ꓟꓲ ꓢꓲ ꓒꓽ ꓕꓴ ꓪ ꓥꓪ ꓟꓶ ꓗꓷ ꓟ ꓡꓰ ꓐꓰ ꓘꓳ-ꓡꓱ-ꓕꓴ ꓢꓴ ꓠꓴ ꓪꓽ ꓔꓯˍ ꓟꓲ ꓕꓴ ꓪ ꓕꓱ ꓟ ꓖꓶˍ ꓠꓲ ꓐꓯ ꓢꓲ ꓒꓳ-ꓡꓳ ꓡꓰ ꓟꓸ ꓖꓶˍ꓿ ꓢꓲ ꓒꓽ ꓬꓰ-ꓢꓴ ꓔꓯ ꓓꓵꓽ ꓙ ꓛꓲ ꓡ ꓠꓹ ꓟ ꓑꓸ ꓑꓸ ꓠꓬ ꓬꓲ ꓧꓪꓽ ꓔꓯ ꓡꓴ ꓗꓶꓸ ꓠꓬ ꓬꓲ ꓫꓵꓽ ꓔꓯ ꓔꓯꓺ ꓔ ꓥ ꓐꓰ ꓕꓱ ꓡꓱ ꓐꓯ ꓖꓶ ꓢꓲ ꓕꓱ ꓟ ꓜꓽˍ ꓕꓯ ꓠꓬ ꓦ ꓦ ꓜꓽ ꓟꓽ ꓓ꓿ ꓚ ꓡꓰ ꓟꓽ ꓚ ꓙꓵꓻ ꓔꓲ ꓗꓪ ꓚꓳ ꓛꓲ ꓛꓲ ꓡꓳꓸ ꓪꓴꓽ ꓙꓽ ꓛꓲ ꓶ ꓠꓲ ꓑꓸ ꓑꓸ ꓤ ꓪꓴꓽ ꓢꓲ ꓜꓽ ꓛꓲ ꓶ ꓠꓲ ꓜꓽ ꓥꓳ ꓐꓯ ꓠꓬ ꓠꓴ ꓪꓽ ꓗꓳ ꓡꓳ ꓗꓪ ꓠꓻ ꓢꓴ ꓙꓳˍ ꓥꓳ꓾ ꓫꓵꓻ ꓢꓴˍ ꓟꓲ ꓙꓳˍ ꓥꓳ ꓐꓰ ꓒꓳ-ꓡꓳ ꓡꓰ ꓘꓳ-ꓡꓱ-ꓕꓴ ꓢꓴ ꓔꓯ ꓟꓸ ꓖꓶ꓿ ꓮꓸ ꓫꓵ ꓪꓴꓸ ꓠꓬꓲ ꓟꓸ ꓠ ꓗꓷ ꓡꓰ ꓥ ꓐꓯ ꓕꓯ ꓘꓳ-ꓡꓱ-ꓕꓴ ꓗꓪ ꓢꓲ ꓒꓽ ꓘꓶꓽ ꓫꓵꓽ ꓜꓽˍ ꓟ ꓠꓬ ꓜꓽ ꓜꓽ ꓡꓰ ꓜꓽ ꓜꓽ ꓔꓬ ꓟ ꓑꓶꓸ ꓓꓴ ꓕꓱ ꓟ ꓢꓲ ꓒꓽ ꓬꓰ-ꓢꓴ ꓔꓯ ꓖꓳ ꓟꓽ ꓓꓵꓽ ꓙꓽ ꓙ ꓮꓽ ꓟ ꓜꓽ ꓠꓬ ꓜꓽ ꓙꓲˍ ꓟꓽ ꓜꓽ ꓙꓲˍ ꓔꓯꓽ ꓡ ꓢꓲ ꓜꓽ ꓪꓴꓸ ꓫꓵꓽ ꓕꓱ ꓟ ꓬꓲ ꓖ ꓡꓰ ꓟꓽ ꓥ ꓐꓰ ꓟꓸ ꓩꓴ ꓡ ꓟ ꓥ ꓪ꓿ ꓠꓬꓲꓸ ꓟꓲ ꓣꓳ ꓜꓽˍ ꓕꓯ ꓥ ꓟꓲ ꓢꓲ ꓒꓽ ꓔꓯ ꓫꓸ ꓟꓴ ꓠꓲꓹ ꓑꓶꓸ ꓓꓴ ꓥꓪ ꓐꓱ ꓶ ꓢꓲ ꓒꓽ ꓫꓵꓻ ꓙ ꓗꓷ ꓠꓬꓲ ꓠꓴ ꓔꓯ ꓮꓽ ꓘꓶꓹ ꓫꓸ ꓟꓴ ꓐꓯ ꓢꓲ ꓠꓵꓻ ꓠꓲꓹ ꓗꓪ ꓐꓰ ꓣꓳ ꓜꓽ ꓠꓹ ꓟ ꓣꓳ ꓐꓱ ꓶ ꓡꓯꓼ ꓐꓳ ꓔꓶꓸ ꓓꓴ ꓗꓪ ꓮ ꓟꓬ ꓛꓲ ꓫꓸ ꓙꓵ ꓗꓷ ꓟ ꓠꓬ ꓥꓪ ꓐꓱ ꓶ ꓥꓪ ꓐꓰ ꓓꓵꓽ ꓙꓽ ꓢꓲ ꓜꓽ ꓠꓹ ꓟ ꓠꓬ ꓪꓴ-ꓢ ꓠꓲꓹ ꓡꓶꓽ ꓥ ꓪ꓿ ꓖꓳ ꓡꓱ ꓥ ꓟ ꓑꓶꓸ ꓓꓴ ꓬꓰ-ꓢꓴ ꓕꓴ ꓪꓽ ꓠꓽ ꓠꓲ ꓕꓱ ꓡꓱ ꓐꓰ ꓟꓽ ꓬꓰ ꓟꓽ ꓓ ꓟ ꓕꓳ ꓪ꓾ ꓕꓳ ꓪ ꓠꓬ ꓠꓲꓹ ꓠꓵ ꓡꓯꓽ ꓘꓳ ꓠꓹ ꓟ ꓕꓳ ꓪ꓾ ꓥ ꓠꓬ ꓙ ꓣꓳꓽ ꓡꓯꓼ ꓠꓹ ꓟ ꓕꓳ ꓪ꓾ ꓢꓯꓼ ꓟꓬ ꓝꓸ ꓟ ꓐꓯ ꓘꓶ ꓒꓬꓱ ꓠꓹ ꓟ ꓕꓳ ꓪ꓾ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓔꓯ ꓚꓵꓸ ꓟꓶ ꓠꓹ ꓟ ꓑ ꓑ ꓐꓰ ꓡꓴ ꓗꓶꓸ ꓤ ꓠꓹ ꓟ ꓠꓬ ꓠꓴ ꓪꓽ ꓕꓱ ꓟ ꓜꓱꓽ ꓕꓱ ꓟ ꓜꓽ ꓕꓱ ꓟ ꓠꓬ ꓥꓪ ꓕꓳ ꓪꓽ ꓥ ꓡꓳ ꓐꓰ ꓢꓲ ꓒꓽ ꓕꓱ ꓡꓱ ꓐꓯˍ ꓟ ꓡꓰ ꓐꓰ ꓠꓬꓲꓸ ꓟꓲ ꓣꓳ ꓕꓱ ꓗꓪ ꓔꓬ ꓢꓴ ꓐꓴ ꓥ ꓟꓲ ꓢꓲ ꓒꓽ ꓕꓳ ꓪꓽ ꓔꓯ ꓛꓳ ꓢꓲ ꓢꓲ ꓒꓽ ꓘꓶꓽ ꓫꓵꓽ ꓕꓱ ꓟ ꓜꓽ ꓓꓴ ꓓꓴ ꓬꓰ ꓡꓯ꓿ ꓟꓲꓽ ꓙ ꓢꓴˍ ꓟꓲ ꓡꓯꓼ ꓫꓵ ꓡ ꓓꓻ ꓪ꓿ ꓖꓳ ꓕꓯ ꓚꓲ ꓛꓬ ꓠꓲꓹ ꓟ ꓔꓯ ꓟꓲ ꓠꓬꓲ ꓢꓲ ꓠꓲ ꓢꓲ ꓒꓽ ꓐꓰ ꓜꓯꓻ ꓟꓽ ꓜꓳꓽˍ ꓟ ꓮꓽ ꓙꓵ ꓔꓯˍ ꓟꓲ ꓛꓬꓻ ꓣꓱꓸ ꓢꓲ ꓠꓲ ꓜꓽ ꓪ ꓡꓰ ꓠꓹ ꓟˍ ꓟꓲ ꓣꓳ ꓚꓬ ꓥ꓿ ꓪꓽ ꓘꓴ ꓩꓴ ꓡ ꓥꓳ꓿ ꓐꓹ ꓐ ꓪꓴ-ꓢ ꓳ꓾ ꓠꓴ ꓔꓯ ꓫꓸ ꓟꓴ꓿ ꓥꓪ ꓠꓴꓽ ꓠꓬ ꓐꓶꓽ ꓓꓰ ꓡꓯꓹ ꓓꓰ ꓢꓲ ꓟꓽ ꓞꓲ ꓮꓸ ꓫꓵ ꓟꓽ ꓥ ꓟ ꓒꓬꓱꓼ ꓡ ꓥ ꓟꓲ ꓠꓴ ꓠꓵꓻ ꓠꓲꓹ ꓓꓽ ꓟ ꓟꓴꓽ ꓗꓪ ꓟꓴˍ ꓟ ꓟꓬ ꓟꓽ ꓞꓲ ꓠꓴ ꓳ' ꓟꓶꓽ ꓗꓪ ꓟ ꓜꓽ ꓔꓲꓸ ꓬꓰ-ꓢꓴ ꓙꓲ-ꓢꓴ ꓠꓬ ꓥꓪ ꓠꓴꓽ ꓐꓱ ꓶ ꓢꓯꓼ ꓟꓬ ꓬꓲ ꓛꓲ ꓢꓯꓼ ꓟꓬ ꓑ ꓡ ꓢꓲ ꓫꓸ ꓙꓵ ꓜꓲꓽ ꓢꓲ ꓠꓲ ꓥꓪ ꓠꓴꓽ ꓐꓱ ꓶ ꓫꓵꓻ ꓙ ꓡ ꓟ ꓑꓶꓸ ꓓꓴ ꓠꓴ ꓔꓯ ꓥꓪ ꓠꓴꓽ ꓮꓽ ꓐꓽ ꓐꓹ ꓐ ꓐꓰ ꓘꓴ ꓐ ꓡ ꓟ ꓠꓬ ꓬꓰ-ꓢꓴ ꓪꓴꓸ ꓠꓬꓲ ꓥ ꓪ꓿ ꓠꓬꓲ ꓟꓲ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓐꓰ ꓡꓴ ꓗꓶꓸ ꓕꓱ ꓟ ꓠꓬ ꓢꓲ ꓒꓽ ꓬꓰ-ꓢꓴ ꓠꓴ ꓟꓽ ꓫꓵ ꓧꓶꓸ ꓕꓯ ꓕꓲ ꓟꓶꓼ ꓘꓶꓽ ꓗꓪ ꓠꓴ ꓪꓽ ꓠꓬ ꓑ ꓑ ꓕꓲ ꓘꓰꓹ ꓣꓴ ꓢꓲ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓕꓱ ꓡꓱ ꓢꓲꓽ ꓪꓴꓽ ꓬꓰ ꓣꓴ ꓢꓲ ꓠꓲ ꓠꓴ ꓪꓽ ꓐꓱ ꓶ ꓥꓪ ꓫꓵꓽ ꓧꓳꓹ ꓗꓷ ꓟ ꓔꓯ ꓚꓵꓸ ꓟꓶ ꓠꓹ ꓟ ꓕꓱ ꓟ ꓣꓱꓽ ꓐꓰ ꓕꓳ ꓪꓽ ꓖꓶ ꓔ ꓟ ꓡꓰ ꓐꓰ ꓠꓬꓲꓸ ꓟꓲ ꓠꓴ ꓘꓴ ꓜꓲ ꓞꓳ ꓐꓴ ꓠꓴ ꓜꓲꓼ ꓦꓲ ꓗꓪ ꓔꓬ ꓢꓴ ꓪꓴꓽ ꓢꓴ ꓣꓳ ꓢꓴ ꓮꓽ ꓙꓵ ꓥ ꓟꓲ ꓠꓴ ꓕꓳ ꓪꓽ ꓕꓱ ꓟ ꓔꓯ ꓛꓳ ꓠꓹ ꓟ ꓟꓲꓽ ꓙ ꓢꓴ ꓡꓯꓼ ꓒꓯꓹ ꓗꓪ ꓔꓯꓹ ꓔ ꓡꓳ꓿ ꓟꓲꓽ ꓙ ꓢꓴ ꓡꓰ ꓑꓶ ꓖꓶ ꓡ ꓥ ꓟꓲ ꓢꓲ ꓒꓽ ꓠꓴ ꓡꓰ ꓑꓶ ꓖꓶ ꓡ ꓟ ꓡꓰ ꓐꓰ ꓶꓼ ꓥꓳꓽ ꓙꓱꓽ ꓖꓶ ꓩꓴ ꓡꓯ꓿ ꓣꓳ ꓤ ꓣꓳ ꓓꓳ ꓢꓴ ꓮ ꓡꓲ ꓕꓲ ꓣꓳ ꓥ ꓟꓲ ꓫꓸ ꓟꓴ ꓠꓲꓹ ꓑꓶꓸ ꓓꓴ ꓠꓵꓻ ꓠꓲꓹ ꓑꓶꓸ ꓓꓴ ꓣꓳ ꓤ ꓣꓳ ꓓꓳ ꓢꓴ ꓒꓬꓱꓼ ꓡ ꓝꓲ ꓡꓯ꓿ ꓠꓴ ꓔꓯ ꓫꓸ ꓟꓴ ꓗꓳꓸ ꓡ ꓟ ꓗꓪ ꓐꓹ ꓐꓽꓳ ꓠꓴ ꓠꓲꓹ ꓡꓶꓽ ꓔꓯ ꓜꓯꓻ ꓟꓽ ꓙꓳˍ ꓟ ꓠꓴ ꓟꓽ ꓗꓹ ꓛꓲˍ ꓟ ꓮꓽ ꓙꓵ ꓔꓯˍ ꓟꓲ ꓢꓲꓽ ꓫꓬ ꓟ ꓡꓰ ꓟꓲ ꓓꓳ ꓩꓴ ꓡ ꓢꓲ ꓠꓲ ꓠꓲꓹ ꓡꓶꓸ ꓢꓲꓽ ꓡꓶꓸ ꓢꓲ ꓡꓯꓼ ꓫꓵ ꓦ ꓗꓪ ꓪꓴꓽ ꓡ ꓟꓴ ꓡ ꓝꓲ ꓠꓴ ꓔꓯ ꓠꓲꓹ ꓠꓵˍ ꓟ ꓗꓪ ꓪꓴꓽ ꓡ ꓟꓴ ꓡ ꓠꓹ ꓟ ꓠꓴ ꓡꓰ ꓬꓰ ꓙ ꓡꓯ꓿ ꓕꓱ ꓕꓲ ꓙꓵꓹ ꓗꓪ ꓮꓽ ꓟ ꓠꓲꓹ ꓟ ꓗꓪ ꓐꓰ ꓮꓽ ꓟ ꓝꓴꓲ ꓣꓱꓽ ꓔꓬ ꓟ ꓟꓲꓽ ꓙꓳˍ ꓥꓳ꓿ ꓐꓹ ꓐꓳ ꓠꓴ ꓠꓽ ꓢꓷꓸˍ ꓡꓳ꓿ ꓡ ꓞꓳ ꓠꓲꓹ ꓟ ꓮꓽ ꓙꓵ ꓔꓯ ꓢꓷꓸ ꓖꓴ ꓡꓰ ꓢꓴ ꓠꓴ ꓠꓬ ꓥꓪ ꓠꓴꓽ ꓔꓯ ꓖꓼ ꓖꓶ ꓡ ꓢꓲ ꓠꓬꓲꓸ ꓟꓲ ꓬꓰ-ꓢꓴ ꓠꓴ ꓧꓪꓽ ꓐꓰ ꓠꓴ ꓫꓵꓽ ꓔꓯ ꓔꓯꓺ ꓔ ꓟ ꓑ ꓑ ꓐꓰ ꓡꓴ ꓘꓶꓸ ꓕꓱ ꓟ ꓣꓳ ꓜꓽˍ ꓕꓯ ꓠꓬ ꓪ ꓜꓲ ꓠꓴ ꓔꓯ ꓕꓲ ꓡꓰ ꓝꓲ ꓚꓲꓸ ꓛꓬ ꓶꓼ ꓟꓽ ꓥ ꓢꓲ ꓒꓽ ꓖꓳ ꓓꓱ ꓥꓳ ꓐꓰ ꓮ ꓕꓯꓽ ꓟꓲ ꓚꓲꓸ ꓔ ꓢꓲ ꓠꓵꓻ ꓠꓲꓹ ꓗꓪ ꓐꓰ ꓫꓸ ꓟꓴ ꓠꓲꓹ ꓗꓪ ꓐꓰ ꓣꓳ ꓤ ꓣꓳ ꓓꓴ ꓢꓴ ꓒꓬꓱꓼ ꓡ ꓝꓲ ꓡꓯꓹ ꓐꓰ ꓬꓰ-ꓢꓴ ꓟꓲ ꓗꓪ ꓐꓰ ꓓꓰꓽˍ ꓥꓳ ꓕꓱ ꓡꓱ ꓒꓬꓱꓼ ꓡ ꓝꓲ꓿